ꓮꓽ ꓙꓵ ꓢꓴ ꓧꓪ ꓧꓪ Radio Veritas Asia ꓗꓪ ꓚꓳ ꓡꓲ ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓟꓵ ꓕꓲ ꓟꓴ ꓗꓪ ꓔꓬ ꓟ ꓠꓲ ꓠꓹ ꓟ ꓐ ꓟ ꓬꓲꓼ ꓤ ꓠꓬꓲ ꓤ ꓐꓴ ꓠꓲ ꓠꓬꓲ ꓠꓽ ꓡꓲ ꓠꓲ ꓗꓪ ꓐ ꓙꓽ ꓪ ꓠꓹ ꓔ ꓟ ꓬꓲ ꓕꓲ ꓟꓳꓼ ꓔꓯ ꓧꓶꓸ ꓔꓯ ꓢꓲ ꓙꓽ ꓟꓳ ꓙꓽ ꓩꓴ ꓡ ꓥꓳ꓿ ꓢꓲ ꓫꓬ ꓕꓳ ꓶ ꓞꓲ ꓔꓱꓹ ꓕꓽ ꓟ ꓟꓴ ꓘꓳ ꓒꓳꓹ ꓚꓱꓹ ꓙꓵꓻ ꓠꓲꓹ ꓚꓱꓹ ꓒꓶꓽ ꓟ ꓟꓴ ꓖꓪ ꓡꓰ ꓫꓴ ꓐꓴ ꓥ ꓡꓳ꓿ ꓓꓽ ꓪꓴ ꓠꓬ ꓢꓲ ꓫꓬ ꓕꓳ ꓶ ꓔꓱꓹ ꓕꓽ ꓟ ꓔꓯ ꓥꓯ ꓔꓲ ꓒ ꓓꓳꓹ ꓟ ꓠꓲ ꓗꓪ ꓐꓰ ꓦ ꓢꓰ ꓪ ꓖꓶ ꓡ ꓥꓳ꓿ ꓢꓲ ꓒꓽ ꓬꓰ-ꓢꓴ ꓠꓯꓸ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓢꓲ ꓒꓽ ꓬꓰ-ꓢꓴ ꓠꓬ ꓙꓱ-ꓣꓴ-ꓢ-ꓡꓱ ꓡꓳ ꓒꓱ ꓔꓯ ꓡꓳꓸ ꓟꓳꓻ ꓔꓯ ꓬꓲ ꓮꓽ ꓘꓶꓸ ꓟꓬ ꓐꓲ ꓛꓲ ꓠꓬꓲ ꓥꓪ ꓡꓳ ꓐꓰ ꓐꓯ ꓟ ꓟꓸ ꓟꓲ ꓝꓲ ꓔꓯ ꓣꓳ ꓠ ꓡꓳꓸ ꓓꓴ ꓥꓳ꓿ ꓟꓸ ꓟꓲ ꓝꓲ ꓠꓽ ꓡꓳꓽ ꓘꓹ ꓕꓳ ꓶ 19 ꓕꓱ 41 ꓝꓲ ꓗꓪ ꓐꓰ 44 ꓝꓲ ꓗꓪ ꓟ ꓥꓳ꓿ ꓟꓸ ꓟꓲ ꓝꓲ ꓗꓪ ꓠꓬ ꓢꓲ ꓒꓽ ꓬꓰ-ꓢꓴ ꓠꓬ ꓙꓱ-ꓣꓴ-ꓢ-ꓡꓱ ꓡꓳ ꓒꓱ ꓗꓪ ꓞꓲ ꓡ ꓐꓰ ꓓꓻ ꓕꓯ ꓡꓳ ꓒꓱ ꓔꓯ ꓟꓳꓻ ꓗꓷ ꓠꓬ ꓡꓳ ꓒꓱ ꓐꓱ ꓶ ꓮꓽ ꓘꓶꓸ ꓥꓴ ꓢꓲ ꓕꓱ ꓡꓱ ꓐꓯ ꓡꓳ꓿ ꓠꓬꓲꓸ ꓠꓬꓲ ꓥ ꓟꓲ ꓠꓴ ꓔꓯ ꓢꓲ ꓡꓲ ꓡꓲ ꓝꓲ ꓠꓹ ꓟ ꓔꓯ ꓠꓴ ꓢꓲ ꓕꓯ ꓠꓽ ꓜꓲ ꓡꓳ ꓫꓵꓽ ꓥꓳ꓿ ꓮ ꓟꓶ ꓠꓽ ꓠꓴ ꓟꓬ ꓢꓲꓽ ꓔꓯ ꓐꓰ ꓚꓱꓸ ꓔ ꓟ ꓥ ꓡꓳ꓿ ꓠꓲꓹ ꓠꓯ ꓟ ꓬꓲꓼ ꓠꓬꓲ ꓤ ꓐꓴ꓾ ꓠꓬꓲꓸ ꓠꓬꓲ ꓠꓬ ꓢꓲ ꓒꓽ ꓬꓰ-ꓢꓴ ꓠꓬ ꓙꓱ-ꓣꓴ-ꓢ-ꓡꓱ ꓡꓳ ꓒꓱ ꓗꓪ ꓞꓲ ꓬꓰ ꓐꓰ ꓬꓲ ꓟꓳꓻ ꓡꓰ ꓕꓯ ꓠꓬ ꓙꓱ-ꓣꓴ-ꓢ-ꓡꓱ ꓡꓳ ꓒꓱ ꓐꓱ ꓶ ꓥꓪ ꓡꓳ꓿ ꓕꓱ ꓡꓱ ꓥꓴ ꓢꓲ ꓟꓲ ꓕꓱ ꓡꓱ ꓐꓯ ꓡꓳ꓿ ꓢꓲ ꓡꓲ ꓟ ꓖꓶ ꓢꓴ ꓔꓯ ꓠꓴ ꓪꓽ ꓢꓷꓸ ꓠꓬ ꓮꓽ ꓘꓶꓸ ꓜꓲ ꓡꓳ ꓫꓵꓽ ꓥꓳ꓿ ꓮ ꓟꓶ ꓕꓯ ꓠꓽ ꓠꓴ ꓪꓽ ꓠꓽ ꓬꓲ ꓔꓯ ꓟꓽ ꓟꓳꓻ ꓟꓬ ꓢꓲꓽ ꓟꓲ ꓚꓱꓸ ꓔ ꓡꓳ ꓐꓰ ꓐꓯ ꓢꓲ ꓥꓪ ꓟ ꓥ ꓡꓳ꓿ ꓠꓬꓲꓸ ꓠꓬꓲ ꓢꓲ ꓒꓽ ꓬꓰ-ꓢꓴ ꓥꓪ ꓟ ꓬꓲ ꓢꓲ ꓠꓬ ꓙꓱ-ꓣꓴ-ꓢ-ꓡꓱ ꓡꓳ ꓒꓱ ꓠꓬ ꓐꓬ ꓡꓰ ꓟ ꓠꓹ ꓟ ꓔꓯ ꓢꓲ ꓒꓽ ꓬꓰ-ꓢꓴ ꓢꓷꓸ ꓟ ꓑꓶꓸ ꓓꓴ ꓡꓳꓸ ꓟꓳꓻ ꓡꓰ ꓟ ꓑꓶꓸ ꓓꓴ ꓙꓱ-ꓣꓴ-ꓢ-ꓡꓱ ꓗꓪ ꓔꓬ ꓟ ꓞꓳ ꓤ ꓐꓱ ꓶ ꓮꓽ ꓘꓶꓸ ꓠꓲꓹ ꓟ ꓢꓸ ꓠꓬꓲ ꓬꓲ ꓥꓴ ꓔꓴ ꓡ ꓟ ꓥꓳ꓿ ꓢꓲ ꓒꓽ ꓬꓰ-ꓢꓴ ꓠꓬ ꓬꓲ ꓤꓶꓻ ꓠꓯꓸꓼ ꓗꓪ ꓣꓳ ꓢꓷꓸ ꓟ ꓠꓬ ꓢ ꓧꓪ ꓟꓬ ꓐꓲ ꓛꓲ ꓡꓳ꓿ ꓬꓲ ꓪꓴꓸ ꓕꓲ ꓧꓪ ꓟ ꓠꓬ ꓡ-ꓢ-ꓣꓴ ꓫꓵꓻ ꓟ ꓔꓯ ꓬꓲ ꓮꓽ ꓘꓶꓸ ꓠꓲꓹ ꓟ ꓢꓸ ꓠꓬꓲ ꓥꓪ ꓟ ꓕꓲ ꓧꓪ꓾ ꓠꓬꓲꓽ ꓧꓪ ꓕꓲ ꓧꓪ ꓠꓬ ꓠꓬꓲꓸ ꓟꓲ ꓟꓸ ꓟꓲ ꓝꓲꓸ ꓥ ꓟ ꓙꓱ-ꓣꓴ-ꓢ-ꓡꓱ ꓡꓳ ꓒꓱ ꓐꓱ ꓶ ꓮꓽ ꓘꓶꓸ ꓠꓲꓹ ꓟ ꓢꓸ ꓠꓬꓲ ꓥꓪ ꓟ ꓥꓳ꓿ ꓢ ꓧꓪ ꓕꓲ ꓧꓪ ꓠꓬ ꓙꓲ-ꓢꓲ-ꓟꓲ-ꓠꓲ ꓪꓽ ꓘꓪ ꓔꓯ ꓫꓵꓽ ꓚꓲꓸ ꓓꓳ ꓠꓬꓲ ꓥꓴ ꓢꓲ ꓠꓬꓲ ꓪꓽ ꓘꓪ ꓟ ꓢ ꓧꓪ ꓕꓲ ꓧꓪ ꓟ ꓥꓳ꓿ ꓕꓲ ꓠꓬꓲꓽ ꓧꓪ ꓕꓲ ꓧꓪ ꓟ ꓠꓬ ꓮꓸ ꓫꓵ ꓑꓶꓸ ꓓꓴ ꓥꓪ ꓡ꓿ ꓙꓱ-ꓣꓴ-ꓢ-ꓡꓱ ꓗꓪ ꓔꓬ ꓟ ꓞꓳ ꓤ ꓑ ꓫꓬꓼ ꓐꓴ ꓠꓬ ꓢꓲ ꓡꓲ ꓟ ꓖꓶ ꓢꓴ ꓪ ꓔꓲ ꓢꓲ ꓒꓽ ꓬꓰ-ꓢꓴ ꓔꓯ ꓡꓳꓸ ꓟꓽ ꓓꓳ ꓡ꓿ ꓢꓲ ꓒꓽ ꓬꓰ-ꓢꓴ ꓔꓯ ꓟꓽ ꓘꓳ ꓣꓴ꓿ ꓕꓱ ꓟ ꓑꓶꓸ ꓓꓴ ꓙꓱ-ꓣꓴ-ꓢꓷ-ꓡꓰ ꓡꓳ ꓒꓱ ꓖꓳ ꓟ ꓠꓬ ꓕꓲ ꓠꓬꓲ ꓙꓳˍ ꓠꓬ ꓐꓬ ꓡꓰ ꓛꓱꓽ ꓡꓰ ꓟꓶꓽ ꓡꓰ ꓥꓳ꓿ ꓮ ꓡꓲ ꓘꓶꓸ ꓞꓲ ꓐꓬ ꓡꓰ ꓡ ꓐꓯ ꓠꓬ ꓮ ꓒꓬꓹ ꓕꓲ ꓒꓬꓹ ꓕꓲ ꓢꓲ ꓕꓲ ꓒꓬꓹ ꓟꓽ ꓚꓰꓹ ꓞꓹ ꓗꓪ ꓞꓲ ꓡꓳ ꓒꓱ ꓖꓳ ꓟ ꓠꓬ ꓐꓬ ꓡꓰ ꓟ ꓔꓯ ꓢꓲ ꓒꓽ ꓬꓰ-ꓢꓴ ꓟꓳꓻˍ ꓟ ꓑꓶꓸ ꓓꓴ ꓮꓽ ꓘꓶꓸ ꓠꓲꓹ ꓟ ꓢꓸ ꓠꓬꓲ ꓥꓳ ꓔꓬ ꓟ ꓥꓳ꓿ ꓕꓱ ꓟ ꓑꓶꓸ ꓓꓴ ꓢꓲ ꓒꓽ ꓬꓰ-ꓢꓴ ꓠꓬ ꓠꓬꓲꓸ ꓠꓬꓲ ꓕꓯ ꓠꓽ ꓢꓲ ꓡꓲ ꓟ ꓖꓶ ꓢꓴ ꓔꓯ ꓠꓴ ꓪꓽ ꓟꓳꓻˍ ꓕꓯ ꓠꓽ ꓮꓽ ꓘꓶꓸ ꓜꓲꓻˍ ꓡꓳ ꓫꓵꓽ ꓥꓳ ꓐꓯˍ ꓟ ꓥ ꓡꓳ꓿ ꓠꓲꓹ ꓠꓵ ꓟ ꓬꓲꓼ ꓠꓬꓲ ꓤ ꓐꓴ ꓠꓬꓲꓸ ꓠꓬꓲ ꓣꓳ ꓤꓶꓻ ꓠꓯꓸ ꓗꓪ ꓥ ꓟꓲ ꓢꓲ ꓒꓽ ꓬꓰ-ꓢꓴ ꓠꓬ ꓙꓱ-ꓣꓴ-ꓢꓷ-ꓡꓱ ꓡꓳ ꓒꓱ ꓗꓪ ꓔꓬ ꓢꓴ ꓑ ꓫꓬꓼ ꓐꓴ ꓞꓳ ꓤ ꓐꓱ ꓶ ꓥꓳꓽˍ ꓟ ꓡꓰ ꓐꓰ ꓣꓳ ꓤꓶꓻ ꓔꓯ ꓥ ꓟꓲ ꓕꓱ ꓡꓱ ꓐꓰ ꓡꓳꓸ ꓠꓬꓲ ꓔꓬ ꓡꓳ꓿ ꓣꓳ ꓤꓶꓻ ꓥ ꓟꓲ ꓮ ꓕꓯ ꓐꓬ ꓡꓰ ꓟꓽ ꓢꓷ꓾ ꓢꓲ ꓒꓽ ꓬꓰ-ꓢꓴ ꓠꓽ ꓢꓷꓸ ꓡꓳ꓿ ꓕꓱ ꓟ ꓑꓶꓸ ꓓꓴ ꓣꓳ ꓤꓶꓻ ꓔꓯ ꓠꓬꓲ ꓡꓳꓸ ꓔ ꓙ ꓗꓪ ꓫꓵꓽ ꓔꓬ ꓢꓴ ꓚꓬꓴ ꓢꓴ ꓢꓲ ꓒꓽ ꓬꓰ-ꓢꓴ ꓥ ꓟ ꓔꓯ ꓣꓳ ꓟꓽ ꓘꓳ ꓔ ꓕꓯ ꓠꓽ ꓢꓲ ꓒꓽ ꓬꓰ-ꓢꓴ ꓔꓯ ꓣꓳ ꓟꓽ ꓡꓳꓸ ꓢꓷꓸ ꓕꓯ ꓠꓽ ꓣꓳ ꓤꓶꓻ ꓠꓽ ꓐꓬ ꓡꓰ ꓟ ꓔꓯ ꓟꓳꓸ ꓓ ꓥꓳ꓿ ꓮ ꓕꓯ ꓡꓰ ꓕꓯ ꓠꓽ ꓢꓲ ꓒꓽ ꓬꓰ-ꓢꓴ ꓠꓬ ꓮꓽ ꓘꓶꓸ ꓥꓳ ꓔꓬ ꓟ ꓥꓳ꓿ ꓕꓱ ꓟ ꓑꓶꓸ ꓓꓴ ꓢꓲ ꓒꓽ ꓬꓰ-ꓢꓴ ꓔꓯ ꓣꓳ ꓘꓳ ꓣꓴ ꓡꓯ꓿ ꓢꓲ ꓒꓽ ꓬꓰ-ꓢꓴ ꓠꓬ ꓢꓲ ꓡꓲ ꓟ ꓖꓶ ꓢꓴ ꓢꓲ ꓒꓽ ꓥꓳ꓿ ꓣꓳ ꓮ ꓡꓲ ꓘꓶꓸ ꓞꓲ ꓢꓸ ꓙꓵ ꓟꓳꓽ ꓙꓲ ꓓꓴ ꓔꓳꓹ ꓜꓳꓽ ꓡ ꓥ ꓟꓲ ꓪꓴ-ꓢ ꓠꓱ ꓠꓲꓹ ꓢꓲ ꓒꓽ ꓬꓰ-ꓢꓴ ꓠꓬ ꓣꓳ ꓐꓰ ꓕꓲ ꓡꓰꓹꓼ ꓔꓬ ꓕꓯ ꓠꓽ ꓮꓸ ꓫꓵ ꓟꓲ ꓜꓳꓽ ꓟꓽ ꓛꓵ꓿ ꓣꓳ ꓮ ꓡꓲ ꓘꓶꓸ ꓞꓲ ꓫꓵꓻ ꓶꓻ ꓥꓳꓽ ꓗꓪ ꓜ ꓖꓴ ꓗꓪ ꓙꓰ ꓔꓬ ꓥ ꓟꓲ ꓥꓪ ꓠꓬ ꓮꓸ ꓫꓵ ꓜꓳꓽ ꓟꓽ ꓛꓵ ꓐꓰ ꓟꓸ ꓟꓲ ꓗꓪ ꓐꓯ ꓔ ꓟ ꓡꓰ ꓐꓰ ꓣꓳ ꓥ ꓟꓲ ꓕꓱ ꓡꓰ ꓗꓷ ꓡꓰ ꓥꓳ꓿ ꓖꓳ ꓡꓱ ꓐꓯ ꓥ ꓟꓲ ꓣꓳ ꓠꓬ ꓢꓲ ꓒꓽ ꓬꓰ-ꓢꓴ ꓕꓯꓽ ꓢꓲ ꓠꓱꓸ ꓐꓯꓼ ꓜꓽˍ ꓟ ꓓꓳꓻ ꓑꓬꓱꓽ ꓟꓽ ꓜꓲꓻ ꓟ ꓟꓽ ꓜꓳꓽ ꓟ ꓟꓲ ꓠꓯ ꓖꓴ ꓜꓲꓼ ꓐꓱ ꓶ ꓟꓲ ꓠꓯ ꓦꓯꓸ ꓠꓲꓹ ꓐꓱ ꓶ ꓮꓽ ꓙꓵ ꓕꓱ ꓟ ꓔꓯ ꓡꓰ ꓣꓳ ꓠꓲꓹ ꓥꓳ ꓔꓬ ꓥꓳ ꓐꓯ ꓠꓬ ꓣꓳ ꓤꓶꓻ ꓠꓽ ꓐꓬ ꓡꓰ ꓥꓳ꓿ ꓕꓱ ꓟ ꓑꓶꓸ ꓓꓴ ꓮꓽ ꓣꓳ ꓤꓶꓻ ꓗꓪ ꓢꓲ ꓒꓽ ꓬꓰ-ꓢꓴ ꓔꓯ ꓟꓽ ꓘꓳ ꓣꓴ ꓢꓴ ꓮꓽ ꓙꓵ ꓐꓱ ꓶ ꓠꓬ ꓢꓲ ꓒꓽ ꓬꓰ-ꓢꓴ ꓠꓬ ꓮꓽ ꓘꓶꓸ ꓠꓲꓹ ꓟ ꓢꓸ ꓠꓬꓲ ꓥꓳ ꓔꓬ ꓟ ꓥꓳ꓿ ꓣꓳ ꓤꓶꓻ ꓠꓬ ꓮ ꓕꓯ ꓐꓬ ꓡꓰ ꓟꓽ ꓢꓷꓸ ꓟ ꓑꓶꓸ ꓓꓴ ꓪꓴ-ꓢ ꓡꓰ ꓢꓷꓸ ꓟ ꓑꓶꓸ ꓓꓴ ꓣꓳ ꓪꓴ-ꓢ ꓔꓯ ꓡꓯꓼ ꓙꓱ ꓔ ꓥꓳ ꓐꓯ ꓠꓬ ꓣꓳ ꓐꓱ ꓶ ꓮꓸ ꓫꓵ ꓞꓹ ꓡꓰ ꓓꓴ ꓟꓽ ꓙꓳ꓿ ꓢꓲ ꓡꓲ ꓟ ꓠꓬ ꓣꓳ ꓐꓱ ꓶ ꓥꓳ꓿ ꓪꓴ-ꓢ ꓐꓰ ꓣꓳ ꓐꓰ ꓢꓲ ꓡꓲ ꓟ ꓙꓳ ꓥꓳ ꓐꓯ ꓠꓬ ꓣꓳ ꓮꓸ ꓫꓵ ꓟꓲ ꓙꓳ ꓟꓽ ꓛꓵ꓿ ꓟꓲ ꓠꓯ ꓕꓲ ꓟ ꓡꓱꓸ ꓮ ꓡꓲ ꓓꓻ ꓥ ꓟꓲ ꓣꓳ ꓠꓬ ꓪꓴ-ꓢ ꓐꓰ ꓢꓲ ꓡꓲ ꓟ ꓙꓳ ꓥꓳ꓿ ꓬꓰ-ꓢꓴ ꓫꓵꓽ ꓙ ꓟ ꓣꓱꓽ ꓛꓰ ꓟꓲ ꓠꓯ ꓡ ꓞꓳ ꓢꓯꓼ ꓟꓬ ꓝꓸ ꓟꓶ ꓓꓴ꓿ꓟꓲ ꓠꓯ ꓗꓪ ꓤ ꓠꓬꓲ ꓓꓳ ꓡꓰ ꓫꓬꓹ ꓙꓲ ꓓꓳ ꓡꓰ ꓥꓪ ꓔꓳ ꓣꓳ ꓔꓬ ꓠꓬꓲ ꓢꓰ ꓐꓽ ꓪꓴ ꓗꓷ ꓢꓲ ꓗꓬ ꓢ ꓓꓴ ꓟ ꓙꓳ ꓥꓳ ꓡꓳ ꓓꓴ ꓟꓲ ꓟ ꓟꓳ꓿ ꓟꓲ ꓠꓯ ꓗꓪ ꓢꓰ ꓟꓬ ꓐꓱ ꓶ ꓟꓬ ꓐꓱ ꓥꓪ ꓮꓸ ꓫꓵ ꓬꓲ ꓐ ꓡ ꓢꓰ ꓕꓴ ꓘꓶꓽ ꓢꓲ ꓕꓲ ꓠꓬꓲ ꓡꓲ ꓕꓲ ꓠꓬꓲ ꓠꓲ ꓗꓪ ꓫꓵ ꓙꓳ ꓟ ꓙꓳ꓿ ꓢꓲ ꓒ ꓬꓰ-ꓢꓴ ꓫꓴ ꓣꓳ ꓟ ꓣꓱꓽ ꓛꓰ ꓟꓲ ꓠꓯ ꓡ ꓞꓳ ꓐꓱ ꓥꓳ ꓡꓳ ꓓꓴ꓿ ꓢꓲ ꓒ ꓬꓰ-ꓢꓴ ꓫꓵꓽ ꓙ ꓟ ꓣꓱꓽ ꓛꓰ ꓟꓲ ꓠꓯ ꓡ ꓞꓳ ꓢꓯꓼ ꓟꓬ ꓝꓸ ꓟꓶ ꓓꓴ꓿ ꓢꓲ ꓒ ꓬꓰ-ꓢꓴ ꓫꓴ ꓣꓳ ꓟ ꓣꓱꓽ ꓛꓰ ꓟꓲ ꓠꓯ ꓡ ꓞꓳ ꓐꓱ ꓥꓳ ꓡꓳ ꓓꓴ꓿ ꓢꓲ ꓒ ꓬꓰ-ꓢꓴ ꓫꓵꓽ ꓙ ꓟ ꓣꓱꓽ ꓛꓰ ꓟꓲ ꓠꓯ ꓡ ꓞꓳ ꓢꓯꓼ ꓟꓬ ꓝꓸ ꓟꓶ ꓓꓴ꓿ꓝꓮꓲ ꓥ ꓟꓲ ꓟꓴ ꓘꓳ ꓐꓳˍ ꓟ ꓚꓱꓹ ꓔꓯ ꓥ ꓔꓲ ꓒ ꓙꓳ-ꓢꓯꓸ ꓛꓳ ꓔ ꓗꓪ ꓐꓰ ꓢꓶ ꓙ ꓟꓳ ꓙ ꓩꓴ ꓡ ꓥꓳ꓿ ꓬꓲꓼ ꓤ ꓠꓬꓲ ꓤ ꓐꓴ ꓕꓱ ꓕꓲ ꓠꓽ ꓟꓵꓽ ꓘꓳꓼ ꓐꓰ ꓢꓸ ꓪ ꓕꓱ ꓗꓪ ꓠꓬ earth.org ꓐꓰ ꓐꓯˍ ꓟ ꓪꓯꓼ ꓢꓯꓼ ꓗꓪ ꓐꓰ ꓐꓳ ꓔ ꓟ ꓔꓯ ꓐꓯ ꓟꓴ ꓖꓶ ꓠꓲꓹ ꓫꓵˍ ꓡꓳ꓿ ꓪꓯꓼ ꓢꓯꓼ ꓕꓲ ꓟ ꓠꓬ ꓕꓲ ꓟꓵꓽ ꓕꓲ ꓡꓱꓸ ꓗꓪ ꓟꓵꓽ ꓗꓳꓹ ꓓꓵ ꓓꓵ ꓟꓵꓽ ꓘꓳꓼ ꓐꓰ ꓗꓴꓸ ꓙꓽ ꓙꓳˍ ꓟ ꓔꓯ ꓮ ꓕꓯˍ ꓟꓲ ꓕꓳ ꓶ ꓐꓳ ꓔꓬ ꓟ ꓪꓯꓼ ꓢꓯꓼ ꓓꓽ ꓟ ꓕꓲ ꓟ ꓥ ꓡꓳ꓿ ꓕꓲ ꓟ ꓘꓳꓽ ꓠꓯꓸꓼ ꓗꓪ ꓕꓱ ꓕꓲ ꓠꓽ ꓗꓪ ꓠꓬ ꓪꓽ ꓡꓽ ꓠꓬ ꓣꓳ ꓔꓶ ꓙꓽ ꓔꓶ ꓓꓳˍ ꓟ ꓚꓱꓹ ꓗꓪ ꓮ ꓡꓲ ꓐꓰ ꓬꓰ ꓙ ꓔꓬ ꓡ ꓐꓯˍ ꓟ ꓔꓯ ꓣꓳ ꓠ ꓠꓹ ꓓꓴ ꓬꓰ ꓡꓯ꓿ ꓣꓳ FAO ꓐꓰ ꓐꓯˍ ꓟ Food Agricultural Organization ꓐꓰ ꓕꓲ ꓟꓬꓱꓽ ꓡꓱꓸ ꓗꓪ ꓔꓶ ꓜꓽ ꓔꓶ ꓓꓴˍ ꓟ ꓜꓴ ꓗꓪ ꓐꓰ ꓬꓲ ꓪꓽ ꓧꓪ ꓔ ꓟ ꓚꓱꓹ ꓕꓲ ꓟ ꓙꓳˍ ꓡꓳ꓿ ꓕꓲ ꓟ ꓠꓬ ꓣꓳ ꓢ ꓘꓪ ꓢ ꓟꓲ ꓗꓪ ꓓꓳ ꓡ ꓟ ꓪꓽ ꓡꓽ ꓠꓬ ꓮ ꓡꓲ ꓐꓰ ꓣꓳ ꓔꓶ ꓜꓽ ꓔꓶ ꓓꓴˍ ꓟ ꓚꓱꓹ ꓟꓬꓽ ꓠꓬꓲ ꓐꓶꓸ ꓠꓬꓲ ꓜꓻ ꓔꓶ ꓜꓽˍ ꓟ ꓚꓱꓹ ꓗꓪ ꓮꓽ ꓘꓶꓸ ꓬꓲ ꓪꓽ ꓠꓬ ꓬꓲꓻ ꓙ ꓔꓬ ꓡꓳ꓾ ꓔꓳꓹ ꓙ ꓔꓬ ꓡꓳ ꓐꓯˍ ꓟ ꓔꓯ ꓣꓳ ꓡꓳꓸ ꓟꓳˍ ꓡꓳ꓿ ꓣꓳ ꓪꓽ ꓡꓽ ꓮꓽ ꓘꓶꓸ ꓔꓬ ꓟ ꓬꓲ ꓔꓶꓸ ꓗꓪ ꓪꓽ ꓡꓽ ꓮꓽ ꓟꓬꓹ ꓢ ꓘꓳ ꓗꓪ ꓐꓱ ꓮ ꓓ ꓟ ꓬꓲ ꓔꓶꓸ ꓗꓪ ꓜꓻ ꓔꓶ ꓜꓽˍ ꓕꓯ ꓖꓳ ꓕꓲ ꓘꓳ ꓗꓪ ꓜꓻ ꓮꓽ ꓘꓶꓸ ꓧꓸˍ ꓟ꓾ ꓜꓻ ꓮꓽ ꓘꓶꓸ ꓜꓲꓻˍ ꓟ꓾ ꓜꓻ ꓟ ꓢꓶꓽ ꓮꓽ ꓘꓶꓸ ꓙꓳˍ ꓟ꓾ ꓬꓲ ꓢꓶꓽ ꓮꓽ ꓘꓶꓸ ꓓꓱꓼˍ ꓟ ꓔꓯ ꓡꓳꓸ ꓟꓳˍ ꓡꓳ ꓐꓰ ꓕꓱ ꓡꓱ ꓐꓰ ꓧꓪ ꓢꓴ ꓕꓲ ꓣꓳ ꓥ ꓟ ꓮꓽ-ꓓꓵ-ꓬ ꓡꓳ-ꓑꓸ ꓐꓯˍ ꓟ ꓐꓯ ꓔ ꓡꓳ꓿ ꓪꓽ ꓡꓽ ꓕꓱ ꓟ ꓠꓬ ꓢ ꓘꓪ ꓕꓯ ꓜꓻ ꓟ ꓢꓶꓽ ꓗꓪ ꓠꓷꓼ ꓓꓻˍ ꓟ ꓐꓲꓽ ꓓꓰ ꓡꓯꓹ ꓓꓰ ꓐꓴ ꓔꓯ ꓬꓲ ꓪꓽ ꓠꓬ ꓜꓽ ꓗꓷ ꓟ ꓡꓰ ꓟꓽ ꓞꓲ ꓬꓲ ꓪꓽ ꓗꓪ ꓚꓳꓸ ꓓꓳ ꓡ ꓟ ꓬꓲ ꓐꓵꓽ ꓕꓲ ꓐꓱ ꓟ ꓠꓬ ꓜꓻ ꓫꓵꓸ ꓜꓻ ꓟꓬꓲ ꓗꓪ ꓠꓷꓼ ꓓꓻˍ ꓟ ꓐꓶ ꓠꓻ ꓐꓴ ꓐꓲꓽ ꓓꓰ ꓡꓯꓹ ꓓꓰ ꓐꓴ ꓔꓯ ꓫꓵꓻ ꓡꓰ ꓝꓲˍ ꓡꓳ ꓐꓰ ꓐꓳ ꓔ ꓡꓳ꓿ ꓖꓳ ꓡꓱ ꓠꓬꓲ ꓕꓱ ꓟ ꓔꓯ ꓡꓳꓸ ꓟꓳˍ ꓟ ꓑꓶꓸ ꓓꓴ ꓬꓲ ꓪꓽ ꓙꓴ ꓪꓽ ꓡꓽ ꓑꓣꓳꓸ ꓙꓬ ꓬꓰ ꓢꓴ ꓥ ꓟꓲ ꓮꓽ ꓘꓶꓸ ꓙꓳˍ ꓡꓳ꓿ ꓪꓽ ꓡꓽ ꓔꓯ ꓣꓴ ꓐꓱ ꓢꓲ ꓠꓬꓲ ꓪꓽ ꓡꓽ ꓔꓯ ꓣꓴ ꓐꓱ ꓢꓲ ꓬꓲ ꓪꓽ ꓙ ꓔꓶ ꓜꓽˍ ꓟ ꓗꓪ ꓣꓱꓽˍ ꓗꓪ ꓕꓱ ꓡꓱ ꓫꓵꓽ ꓥ ꓟꓲ ꓣꓳ ꓡꓳꓸ ꓟꓳˍ ꓡꓳ꓿ ꓪꓽ ꓡꓽ ꓕꓱ ꓟ ꓠꓬ ꓮ ꓟꓶ ꓞꓲꓼ ꓦꓬꓼ ꓠꓬꓲ ꓗꓪ ꓣꓳ ꓡꓳ ꓒꓱ ꓓꓽ ꓟ ꓗꓪ ꓮꓽ ꓘꓶꓸ ꓟꓽ ꓔꓬ ꓬꓳ꓿ ꓮꓸ ꓫꓵ ꓑꓶꓸ ꓓꓴ ꓥ ꓡ ꓐꓯ ꓠꓬ ꓣꓳ ꓞꓳ ꓤ ꓟꓬꓽ ꓡ ꓟ ꓡꓰ ꓟꓽ ꓞꓲ ꓣꓳ ꓠꓬ ꓟꓳꓼ ꓡꓳ ꓢ ꓘꓪ ꓟꓽ ꓢꓷꓸ ꓡꓮꓲ ꓑꓳ-ꓡꓴ-ꓫꓲ ꓐꓰ ꓐꓯˍ ꓟ ꓠꓬꓲ ꓟꓳꓻ ꓓꓴ ꓠꓶꓻ ꓡꓰ ꓝꓲˍ ꓟ ꓮ ꓡꓲ ꓗꓪ ꓡꓰ ꓟꓳꓼ ꓡꓳ ꓢ ꓘꓪ ꓟꓽ ꓢꓷꓸ ꓗꓪ ꓞꓲ ꓡꓬꓽ ꓓꓻˍ ꓟ ꓑꓶꓸ ꓓꓴ ꓪꓽ ꓡꓽ ꓪꓽ ꓟꓲ ꓠꓬ ꓢꓲꓹ ꓠꓯ ꓢꓲꓹ ꓐꓽ ꓗꓪ ꓡꓰ ꓟꓽ ꓔꓬ ꓬꓰ ꓒꓬꓱꓼ ꓬꓰ ꓔꓬ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓠꓬ ꓚꓰꓼ ꓫꓱꓽ ꓚꓰꓼ ꓙꓰ ꓮ ꓡꓲ ꓫꓵꓽ ꓔꓯ ꓥ ꓟꓲ ꓕꓱ ꓡꓱ ꓐꓰ ꓞꓳ ꓤ ꓐꓱ ꓶ ꓜꓲ ꓖꓴ ꓞꓲ ꓚꓰꓼ ꓔ ꓟ ꓥ ꓡꓳ ꓐꓰ ꓣꓳ ꓡꓳꓸ ꓟꓳˍ ꓡꓳ꓿ ꓣꓳ ꓢꓷꓸ ꓠꓯ ꓢꓲꓹ ꓐꓽ ꓗꓪ ꓔꓬ ꓢꓴ ꓡꓲ ꓢꓴ ꓡꓲ ꓤ ꓐꓴ ꓥ ꓟꓲ ꓚꓲ ꓛꓬ ꓓꓲ ꓟꓲ ꓚꓲ ꓛꓬ ꓙ ꓟꓲ ꓓꓲ ꓟꓲ ꓗꓪ ꓪꓽ ꓡꓽ ꓐꓱ ꓮ ꓓꓬ ꓕꓯ ꓟꓽ ꓔꓲꓸ ꓫꓵꓼ ꓟꓽ ꓔꓲꓸ ꓫꓵꓼ ꓟꓽ ꓑꓶꓸ ꓑꓶꓸ ꓐꓰ ꓐꓱ ꓮ ꓓ ꓝꓲ ꓐꓰ ꓬꓲꓼ ꓠꓬꓲꓸ ꓖꓶ ꓠꓲꓹ ꓫꓵˍ ꓡꓳ꓿ ꓝꓮꓲ ꓪꓽ ꓡꓽ ꓟꓬꓽ ꓗꓪ ꓪꓽ ꓡꓽ ꓐꓱ ꓮ ꓓ ꓟ ꓪꓽ ꓡꓽ ꓪꓽ ꓜꓲ ꓐꓱ ꓮ ꓓ ꓟ ꓬꓲ ꓔꓶꓸ ꓗꓪ ꓙ ꓔꓶ ꓙꓽ ꓠꓬ ꓪꓽ ꓜꓲ ꓙꓲˍ ꓡꓳ ꓐꓰ ꓕꓲ ꓠꓽ ꓗꓪ ꓮ ꓪꓰ ꓬꓲ ꓠꓹ ꓢꓴ ꓬꓲꓼ ꓤ ꓠꓬꓲ ꓤ ꓐꓴ ꓔꓯ ꓢꓷꓸ ꓠꓲꓹ ꓕꓲ ꓟ ꓬꓲꓼ ꓠꓬꓲꓸ ꓖꓶ ꓠꓲꓹ ꓫꓵˍ ꓡꓳ꓿ ꓮꓽ ꓙꓵ ꓢꓴ ꓔꓯ ꓢꓸ ꓟꓳ꓿ ꓕꓲ ꓕꓲ ꓑ ꓙꓵ ꓠꓲꓹ ꓙꓱ ꓒꓴˍ ꓟ ꓔꓲ ꓥꓯ ꓟꓸ ꓒ ꓥꓪ ꓤ ꓖꓶ ꓗꓪ ꓐꓰ ꓢꓶ ꓙ ꓟꓳ ꓙ ꓩꓴ ꓡ ꓥꓳ꓿ ꓢꓲ ꓒꓽ ꓠꓯꓸꓼ ꓗꓪ ꓟ ꓬꓲꓼ ꓤ ꓠꓬꓲ ꓤ ꓐꓴꓳ꓾ ꓧꓪ ꓧꓪ ꓥ ꓡ꓿ ꓙꓵꓻ ꓠꓲꓹ ꓒꓶ ꓕꓳ ꓶ ꓢꓳ ꓣꓴˍ ꓟ ꓗꓪ ꓘꓶꓻ ꓡꓶꓽ ꓓꓴ ꓔꓳꓹ ꓣꓳ ꓠꓬꓲ ꓑꓶꓸ ꓝꓸ ꓑꓶꓸ ꓝꓸ ꓟꓲꓽ ꓬꓰ ꓟꓽ ꓪ ꓡꓰꓳ ꓪꓽ ꓘꓴ ꓙ ꓡꓯ꓿ ꓮ ꓟꓶ ꓕꓱ ꓕꓲ ꓙꓵꓹ ꓗꓪ ꓠꓬ ꓔꓲ ꓒ ꓟꓸ ꓟꓲ ꓢꓳ ꓣꓴ ꓓꓴ ꓥꓳ꓿ ꓟꓸ ꓟꓲ ꓕꓱ ꓟ ꓗꓪ ꓠꓬꓲꓽ ꓕꓱ ꓐꓯ ꓠ ꓗꓷ ꓡꓰ ꓠꓬꓲ ꓮ ꓔꓲꓸ ꓟꓶ ꓫꓵꓻ ꓡ ꓟꓽ ꓢꓷ꓿ ꓠꓲꓹ ꓟ ꓫꓵꓻ ꓢꓲ ꓠ ꓠꓹ ꓘꓳ ꓣꓴ ꓡꓯ꓿ ꓖꓳ ꓟ ꓠꓬ ꓘꓶꓽ ꓫꓵꓽ ꓐꓲꓽ ꓗꓪ ꓟ ꓔꓲ ꓒ ꓐꓰ ꓘꓶꓽ ꓫꓵꓽ ꓫꓵꓽ ꓗꓪ ꓟ ꓔꓲ ꓒ ꓟꓸ ꓟꓲ ꓥ ꓡꓳ꓿ ꓥ ꓡꓳ꓿ ꓢꓲꓽ ꓫꓬ ꓔꓳ ꓪꓰꓽ ꓗꓪ ꓘꓶꓽ ꓫꓵꓽ ꓐꓲꓽ ꓦꓬꓼ ꓠꓬꓲ ꓗꓪ ꓠꓬ ꓔꓲ ꓒ ꓐꓴ ꓟꓲꓽ ꓐꓬꓱꓽ ꓘꓶꓽ ꓔꓯꓸ ꓟꓳꓸ ꓖꓳ ꓢꓲ ꓪꓴ-ꓢ ꓬꓲ ꓚꓲꓸ ꓛꓬ ꓡꓰ ꓜꓽ ꓟꓸ ꓠꓵ ꓑꓱ ꓢꓲ ꓒ ꓜꓲꓼ ꓖꓳ ꓑꓲ ꓔ ꓡꓳ꓿ ꓘꓶꓽ ꓫꓵꓽ ꓫꓵꓽ ꓕꓳ ꓶ ꓗꓪ ꓠꓬ ꓝꓲ ꓓꓴ ꓒꓳ-ꓡꓳ ꓡꓰ ꓮꓽ ꓠꓱ ꓘꓶꓽ ꓫꓵꓽ ꓐꓲꓽ ꓦꓬꓼ ꓠꓬꓲ ꓗꓪ ꓟ ꓔꓲ ꓒ ꓐꓴ ꓔꓯꓸ ꓟꓳꓸ ꓖꓳ ꓢꓲ ꓦꓲ-ꓐꓱ-ꓣꓴ ꓕꓳ ꓶ ꓗꓪ ꓐꓯ ꓒꓶꓻ ꓔ ꓟ ꓙꓳˍ ꓡꓳ꓿ ꓖꓳ ꓡꓱ ꓠꓬꓲ ꓠꓲꓹ ꓠꓵˍ ꓟ ꓬꓲꓼ ꓤ ꓠꓬꓲ ꓤ ꓐꓴꓳ꓾ ꓔꓲ ꓒ ꓐꓴ ꓬꓲ ꓮꓸ ꓫꓵ ꓟꓲꓽ ꓬꓰ ꓢꓴ ꓥ ꓡ꓿ ꓠ ꓠꓬꓲ ꓘꓶꓽ ꓕꓲ ꓘꓶꓽ ꓗꓷ ꓠꓬꓲ ꓠꓬ ꓣꓳ ꓠꓯꓸꓼ ꓗꓪ ꓫꓵꓽ ꓪꓴꓻ ꓓꓽ ꓟ ꓕꓲ ꓟ ꓙꓳ ꓡ ꓠꓬ ꓠꓬꓲꓽ ꓗꓴꓸ ꓚꓸ ꓗꓪ ꓖꓪꓽ ꓙꓱ ꓢꓴ ꓣꓱꓽ ꓬꓯꓼ ꓠꓬꓲ ꓫꓸ ꓪ ꓬꓲ ꓝꓲꓸ ꓢꓷꓸ ꓢꓴ ꓧꓪ ꓓꓳ ꓡ ꓟ ꓔꓯ ꓜꓲꓽ ꓟꓳꓽ ꓐꓰ ꓘꓴˍ ꓡꓳ꓿ ꓮ ꓟꓶ ꓔꓲ ꓒ ꓐꓴ ꓠꓬ ꓘꓶꓽ ꓫꓵꓽ ꓐꓲꓽ ꓗꓪ ꓥ ꓡꓰ ꓥ꓾ ꓘꓶꓽ ꓫꓵꓽ ꓫꓵꓽ ꓗꓪ ꓥ ꓡꓰ ꓥ꓾ ꓔꓲ ꓒ ꓐꓴ ꓠꓬ ꓪꓴ-ꓢ ꓐꓰ ꓢꓲ ꓤ ꓐꓴ ꓠꓬꓲꓽ ꓗꓴꓸ ꓚꓸ ꓗꓪ ꓟ ꓜꓲꓽ ꓟꓳꓽ ꓒ ꓥ ꓡꓳ ꓐꓰ ꓐꓯ ꓬꓯꓼ ꓡꓳ꓿ ꓮꓽ ꓠꓱ ꓬꓲ-ꓢꓷ-ꓡꓰ ꓡ ꓞꓳ ꓔꓯ ꓬꓲ-ꓙꓲ ꓟꓵꓽ ꓗꓪ ꓐꓰ ꓧꓳꓽ ꓓꓳ ꓡ ꓢꓲ ꓪꓴ-ꓢ ꓡꓰ ꓗꓪꓽ ꓫꓬꓹ ꓟ ꓪꓴ-ꓢ ꓑ ꓫꓬꓼ ꓒꓬꓱꓼ ꓡ ꓠꓬꓲ ꓪꓴ-ꓢ ꓐꓰ ꓬꓲ ꓑ ꓫꓬꓼ ꓬꓲ-ꓢꓷ-ꓡꓰ ꓡ ꓞꓳ ꓠꓬꓲꓽ ꓗꓴꓸ ꓚꓸ ꓗꓪ ꓟꓲꓽ ꓬꓰ ꓢꓴ ꓮꓰ ꓣꓷ ꓕꓲ ꓪꓳꓼ ꓟ ꓔꓯ ꓢꓲ ꓚꓰ ꓢꓲ ꓔꓲ ꓒ ꓟꓲꓽ ꓔꓯ ꓟꓯꓻ ꓝꓲˍ ꓡꓳ꓿ ꓓꓳ ꓙꓰ ꓕꓳ ꓶ 29 ꓕꓱ 1 ꓝꓲꓸ ꓐꓰ 37 ꓝꓲꓸ꓾ ꓡꓱꓹ ꓬꓰ ꓕꓳ ꓶ 7 ꓕꓱ 28 ꓝꓲꓸ ꓐꓰ 30 ꓝꓲꓸ꓾ ꓝꓮꓲ ꓠꓬ 8 ꓕꓱ 1 ꓝꓲꓸ ꓐꓰ 36 ꓝꓲꓸ ꓗꓪ ꓙꓳˍ ꓡꓳ꓿ ꓢꓲꓽ ꓫꓬ ꓔꓳ ꓶ ꓙꓳ ꓢꓴ ꓠꓬ ꓟꓸ ꓟꓲ ꓝꓲꓸ ꓕꓱ ꓟ ꓔꓯ ꓵ ꓢꓲ ꓔꓲ ꓒ ꓐꓴ ꓟꓸ ꓟꓲ ꓢꓳ ꓣꓴ ꓡꓯ ꓥ ꓡꓳ꓿ ꓝꓮꓲ ꓝꓸ ꓢꓲ ꓠꓲ ꓘꓶꓽ ꓫꓵꓽ ꓫꓵꓽ ꓗꓪ ꓟ ꓔꓲ ꓒ ꓐꓴ ꓟꓸ ꓟꓲ ꓮ ꓔꓲꓸ ꓐꓯˍ ꓥꓳ꓿ ꓟꓸ ꓟꓲ ꓕꓱ ꓟ ꓗꓪ ꓘꓶꓽ ꓫꓵꓽ ꓐꓲꓽ ꓗꓪ ꓟ ꓟꓸ ꓟꓲ ꓮ ꓔꓲꓸ ꓐꓯ ꓡ ꓠ ꓗꓷ ꓡꓰˍ ꓡꓳ꓿ ꓘꓶꓽ ꓫꓵꓽ ꓐꓲꓽ ꓦꓬꓼ ꓙꓰ ꓗꓪ ꓔꓱꓹ ꓕ ꓠꓬꓲ ꓕꓯ ꓪꓴ-ꓢ ꓑ ꓫꓬꓼ ꓠꓬ ꓬꓲ-ꓢꓷ-ꓡꓰ ꓕꓲ ꓪꓳꓼ ꓡꓰ ꓥ ꓟ ꓡꓳꓸ ꓓꓳ ꓡ ꓡꓳ꓿ ꓔꓲ ꓑꓮꓲ ꓟꓲ ꓔꓯ ꓥ ꓟꓲ ꓮꓲ-ꓣꓷ ꓕꓲ ꓪꓳꓼ ꓟ ꓟꓽ ꓥ ꓠꓬ ꓠꓱꓸ ꓐꓯꓼ ꓡ ꓞꓳ ꓮꓽ ꓟ ꓥ ꓟꓲ ꓬꓲ ꓟꓽ ꓓ꓿ ꓪꓴ-ꓢ ꓬꓲ ꓚꓲ ꓛꓬ ꓗ ꓫꓵ ꓬꓰ ꓔ ꓡꓳ꓿ ꓥ ꓡꓳ꓿ ꓮꓽ ꓐꓽ ꓮ ꓟ ꓐꓴ ꓬꓲꓼ ꓤ ꓠꓬꓲ ꓤ ꓐꓴ ꓪꓴ-ꓢ ꓡꓰ ꓚꓰꓼ ꓔ ꓟ ꓡ ꓞꓳ ꓠꓬ ꓬꓲ-ꓢꓷ-ꓡꓰ ꓕꓲ ꓪꓳꓼ ꓡꓰ ꓟꓽ ꓞꓲ꓿ ꓕꓲ ꓟꓲ ꓠꓯ ꓡꓱꓸꓼ ꓗꓪ ꓔꓬ ꓟ ꓧꓪꓽ ꓒꓴ ꓧꓪꓽ ꓠꓯ ꓧꓪꓽ ꓫꓵꓻ ꓫꓵꓻ ꓮꓽ ꓙꓵ ꓐꓲ ꓞꓹ ꓡꓳ꓿ ꓖꓳ ꓡꓱ ꓠꓬꓲ ꓕꓲ ꓟꓲ ꓠꓯ ꓡꓱꓸꓼ ꓗꓪ ꓟ ꓡ ꓞꓳ ꓮꓽ ꓙꓵ ꓔꓲ ꓒ ꓙꓵꓽ ꓪ ꓬꓰ ꓐ ꓡ ꓟ ꓜꓶꓽ ꓑ ꓠꓹ ꓟ ꓪꓴ-ꓢ ꓠꓲꓹ ꓡꓶꓽ ꓥ ꓠꓬꓲ ꓪꓴ-ꓢ ꓔꓯ ꓚꓰꓼ ꓢꓴ ꓪꓴ-ꓢ ꓠꓬ ꓞꓳ ꓤ ꓒꓬꓱꓼ ꓡ ꓠꓹ ꓟ ꓙꓽ ꓖꓶ ꓠꓹ ꓟ ꓬꓲ-ꓢꓷ-ꓡꓰ ꓕꓲ ꓪꓳꓼ ꓟ ꓔꓯ ꓪꓴ-ꓢ ꓢꓲ ꓔ ꓢꓲ ꓬꓲ-ꓢꓷ-ꓡꓰ ꓗꓪ ꓐꓰ ꓚꓷꓹ ꓢꓲ ꓒꓽ ꓞꓳ ꓤ ꓔꓯ ꓚꓰꓼ ꓢꓴ ꓞꓳ ꓤ ꓠꓬ ꓞꓳ ꓤ ꓒꓬꓱꓼ ꓡ ꓢꓲ ꓞꓳ ꓤ ꓔꓯ ꓚꓰꓼ ꓢꓴ ꓪꓴ-ꓢ ꓔꓯ ꓞꓳ ꓤ ꓡꓰ ꓢꓰꓼ ꓗꓷꓳ꓿ ꓖꓳ ꓡꓱ ꓥ ꓟꓲ ꓫꓵꓻ ꓟ ꓔꓯ ꓬꓰ-ꓢꓴ ꓡꓰ ꓧꓪꓸ ꓡꓰ ꓢꓲ ꓟꓵꓽ ꓗꓳꓹ ꓓꓵ ꓓꓵ ꓗꓪ ꓟ ꓡ ꓞꓳ ꓪꓴ-ꓢ ꓑ ꓫꓬꓼ ꓒꓬꓱꓼ ꓡ ꓪ ꓓꓻˍ ꓟ ꓬꓰ-ꓢꓴ ꓡꓰ ꓒꓳꓹ ꓔꓳ ꓗꓷꓳ꓿ ꓝꓮꓲ ꓘꓶꓽ ꓫꓵꓽ ꓐꓰ ꓗꓪ ꓮꓸ ꓛꓵꓼ ꓮꓸ ꓣꓳ ꓮꓸ ꓠꓬꓲꓽ ꓔꓲ ꓖꓶˍ ꓟ ꓬꓲ ꓛꓲ ꓮꓸ ꓑꓸ ꓐꓰ ꓛꓱꓼ ꓡꓰ ꓙꓲ ꓗꓪ ꓐꓰ ꓔꓲ ꓢꓲ ꓬꓰ-ꓢꓴ ꓧꓪꓽ ꓬꓰ-ꓢꓴ ꓫꓵꓽ ꓢꓯꓼ ꓟꓬ ꓑꓸ ꓑꓸ ꓪꓴ-ꓢ ꓑ ꓫꓬꓼ ꓔꓯ ꓑꓶ ꓖꓶ ꓜꓽ ꓠꓹ ꓟ ꓟꓵꓽ ꓗꓳꓹ ꓓꓵ ꓓꓵ ꓟ ꓡ ꓞꓳ ꓟꓲꓽ ꓕꓱ ꓟ ꓬꓰ ꓐ ꓡ ꓟ ꓙꓵꓽ ꓪ ꓬꓰ-ꓢꓴ ꓗꓳꓸ ꓗꓷ ꓟ ꓑꓯꓽ ꓬꓰˍ ꓟ ꓟꓶꓼ ꓘꓶꓼ ꓝꓲ ꓓꓴ ꓐꓴ ꓐꓰ ꓕꓲ ꓪꓺꓼ ꓜꓻ ꓜꓽ ꓕꓯ ꓟꓲꓽ ꓕꓱ ꓟ ꓙꓵꓽ ꓪ ꓕꓱ ꓟ ꓡꓯꓼ ꓙꓱ ꓔ ꓢꓲ ꓖꓳ ꓣꓳ ꓟꓶ ꓢꓴ ꓝꓲ ꓓꓴ ꓐꓴ ꓠꓬ ꓓꓽ ꓪꓴꓸ ꓗꓪ ꓟ ꓔꓲ ꓒ ꓐꓴ ꓥ ꓡꓳ꓿ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ꓿ ꓡꓴꓽ ꓗꓹ ꓔꓳ 22 ꓕꓱ 19 ꓝꓲ ꓥ ꓡꓳ꓿ ꓬꓲꓼ ꓤ ꓠꓬꓲ ꓤ ꓐꓴ ꓮ ꓟꓶ ꓛꓲ ꓡ ꓟ ꓖꓳ ꓕꓲ ꓠꓽ ꓗꓪ ꓠꓬ ꓘꓶꓽ ꓫꓵꓽ ꓐꓰꓼ ꓗꓪ ꓟ ꓔꓲ ꓒ ꓐꓴˍ ꓐꓰ ꓘꓶꓽ ꓫꓵꓽ ꓫꓵꓽ ꓗꓪ ꓟ ꓔꓲ ꓒ ꓐꓴ ꓟꓽ ꓫꓱꓹ ꓡꓯꓽ ꓘꓳˍ ꓟ ꓐꓰ ꓫꓱꓹ ꓡꓯꓽ ꓘꓳˍ ꓟ ꓟꓸ ꓟꓲ ꓠꓽ ꓡꓳ ꓓꓴ ꓬꓰ ꓡꓯ꓿ ꓮꓽ ꓙꓵ ꓢꓴ ꓧꓪꓸ ꓧꓪ ꓔꓬ ꓫꓸ ꓟꓳ ꓪ꓿ ꓕꓲ ꓕꓲ ꓑ ꓠꓬꓲ ꓟꓴꓽ ꓖꓪ ꓡꓰ ꓫꓴ ꓒꓴ ꓖꓶˍ ꓟ ꓬꓲ ꓙꓰ ꓥ ꓡꓳ꓿ ꓥꓪ ꓠꓴ ꓮ ꓪꓲ ꓡꓲ ꓢꓴ ꓢꓰ ꓗꓪ ꓐꓰ ꓒꓴ ꓖꓶ ꓩꓴ ꓡ ꓟ ꓟꓴꓽ ꓖꓪ ꓡꓰ ꓫꓴ ꓔꓯ ꓠꓻ ꓡꓳ ꓘꓳ ꓣꓴ ꓙꓰ ꓓꓴ ꓬꓰ ꓡꓯ꓿ ꓮꓽ ꓙꓵ ꓢꓴ ꓧꓪꓸ ꓧꓪ ꓔꓬ꓿